ꓥꓪ ꓟꓳꓻ ꓗꓪ ꓕꓯꓽ ꓢꓲ ꓗꓪ ꓠꓽ ꓕꓲ ꓞꓲꓼ ꓶꓻ ꓙꓳ ꓫꓱꓽ ꓙꓳ ꓥꓳ꓿ ꓥꓪ ꓟꓳꓻ ꓗꓪ ꓕꓯꓽ ꓢꓲ ꓗꓪ ꓠꓽ ꓕꓲ ꓞꓲꓼ ꓕꓲ ꓑ ꓢꓯꓼ ꓔꓬ ꓥꓳ꓿ ꓠꓬꓲꓸ ꓠꓬꓲ ꓦ ꓓꓲ ꓢꓲ ꓡꓲ ꓗꓹ ꓛꓬ ꓟ ꓠꓯꓼ ꓠꓯꓼ ꓗꓪ ꓪꓴ-ꓢ ꓐꓯ ꓘꓶ ꓐꓰ ꓙꓻ ꓡꓯꓽ ꓘꓳ ꓠꓹ ꓟ ꓐꓱ ꓬꓲ ꓙꓲ ꓔꓯ ꓘꓳ ꓣꓴ ꓥ ꓟ ꓐꓳ ꓓꓴ ꓠꓬꓲ ꓬꓲ ꓙꓲ ꓖꓶ ꓡ ꓢꓴ ꓥꓳ ꓫꓴ ꓥꓳ ꓜꓴ ꓐꓰ ꓟꓸ ꓒ ꓬꓲ ꓞꓳ ꓔ ꓔꓯ ꓥ ꓟꓲ ꓮꓽ ꓘꓶꓸ ꓐꓰ ꓫꓸ ꓟꓳ꓿ ꓪꓴ-ꓢ ꓣꓱꓽ ꓛꓰ ꓔꓯ ꓥ ꓟꓲ ꓫꓸ ꓟꓳ ꓐꓯ ꓖꓴ ꓟꓽ ꓓ꓿ ꓠꓬꓲꓸ ꓠꓬꓲ ꓣꓳ ꓕꓲ ꓡꓰ ꓐꓰ ꓪꓴ-ꓢ ꓐꓯ ꓘꓶ ꓐꓰ ꓙꓻ ꓡꓯꓽ ꓘꓳ ꓠꓹ ꓟ ꓐꓱ ꓬꓲ ꓕꓲ ꓟꓳꓼ ꓣꓴ ꓔ ꓟ ꓠꓬ ꓙ ꓖꓴ ꓐꓰ ꓔꓱꓹ ꓟ ꓐꓰ ꓢꓯꓼ ꓟꓬ ꓐꓯ ꓟ ꓬꓲ ꓕꓲ ꓟꓳꓼ ꓗꓪ ꓐꓰ ꓢꓳ ꓙ ꓡꓯꓽ ꓘꓳ ꓠꓲꓹ ꓫꓵ ꓟ ꓥ ꓡꓳ꓿ ꓮ ꓟꓲ ꓢꓲ ꓕꓲ ꓞꓲ ꓔꓯ ꓠꓲꓹ ꓫꓵ ꓥ ꓓꓳ ꓞꓲ ꓡꓲ ꓕꓱ ꓟ ꓛꓳꓽ ꓞꓲ ꓬꓰ-ꓢꓴ ꓡꓰ ꓬꓲ ꓔꓯ ꓥꓪ ꓠꓽ ꓙ ꓖꓴ ꓐꓰ ꓔꓱꓹ ꓟ ꓐꓰ ꓢꓯꓼ ꓟꓬ ꓥ ꓡꓳ꓿ ꓥꓪ ꓗꓪ ꓐꓰ ꓟꓽ ꓥ ꓠꓬ ꓐꓹ ꓐ ꓔꓯ ꓡ ꓢꓴ ꓕꓲ ꓣꓳ ꓟꓲ ꓟꓽ ꓙꓳ꓿ ꓟꓽ ꓟꓳꓻ ꓪ ꓟꓽ ꓫꓱꓹ ꓪ ꓠꓬ ꓙꓲ ꓘꓳ ꓣꓴ ꓟꓽ ꓐ ꓡ ꓢꓴ ꓛꓳꓽ ꓒꓯꓹ ꓕꓲ ꓣꓳ ꓢꓲ ꓒꓽ ꓬꓰ-ꓢꓴ ꓔꓯ ꓗꓪ ꓙꓳ꓿ ꓗꓪ ꓟ ꓠꓬ ꓮ ꓟ ꓥ ꓟ ꓠꓬ ꓕꓳ ꓟ ꓥ ꓡꓳ꓿ ꓢꓲ ꓒꓽ ꓬꓰ-ꓢꓴ ꓐꓰ ꓕꓲ ꓡꓰ ꓐꓰ ꓔꓬ ꓡꓳ꓾ ꓕꓲ ꓡꓰ ꓐꓰ ꓜꓻ ꓡꓳ꓾ ꓕꓲ ꓡꓰ ꓐꓰ ꓙꓬ ꓡꓳ꓾ ꓡ ꓡꓳ꓾ ꓕꓲ ꓡꓰ ꓐꓰ ꓬꓲꓼ ꓔ ꓡꓳ꓿ ꓢ ꓘꓳ ꓡꓰ ꓕꓲ ꓡꓰ ꓐꓰ ꓪꓴ-ꓢ ꓐꓯ ꓘꓶ ꓔꓯ ꓢꓳ ꓣꓴ꓾ ꓪꓴ-ꓢ ꓐꓯ ꓘꓶ ꓔꓯ ꓑ ꓙꓽ ꓡꓳ꓾ ꓢꓳ ꓣꓴ ꓣꓱꓽ ꓬꓰ ꓡꓳ꓿ ꓖꓶ ꓡꓰ ꓠꓬ ꓬꓲ ꓠꓬ ꓡꓰ ꓗꓹ ꓐꓯ ꓠꓬ ꓬꓲ ꓟꓽ ꓢꓲ ꓟꓽ ꓙꓳ ꓠꓬ ꓞꓼ ꓞꓼ ꓐꓰ ꓠ ꓠꓬꓲ ꓗꓪ ꓟ ꓠꓬꓲ ꓟ ꓕꓱ ꓡꓱ ꓐꓰ ꓙꓳ ꓟ ꓕꓯ ꓡꓳ ꓟ꓿ ꓖꓶ ꓡꓰ ꓠꓬ ꓬꓳ-ꓦ ꓓꓳ ꓞꓲ ꓡꓲ ꓕꓱ ꓟ ꓥꓪ ꓝꓲ ꓗꓪ ꓕꓳ ꓟ ꓡꓰ ꓮ ꓡꓲ ꓐꓯ꓾ ꓕꓳ ꓟ ꓡꓰ ꓬꓲ ꓔꓯ ꓢꓲ ꓒꓽ ꓠꓴ ꓮ ꓡꓲ ꓗꓪ ꓙꓰ ꓟ ꓥꓪ ꓠꓴ ꓟꓽ ꓢꓲ꓾ ꓙꓽ ꓖꓴ ꓟꓲ ꓥꓪ ꓠꓴ ꓟꓽ ꓢꓲ ꓐꓯ ꓡꓳ꓿ ꓢꓲ ꓒꓽ ꓬꓰ-ꓢꓴ ꓡꓰ ꓮ ꓡꓲ ꓐꓰ ꓝꓮꓲ ꓕꓲ ꓪꓽ ꓒꓳꓹ ꓖꓶ ꓬꓳ-ꓦ ꓓꓳ ꓞꓲ ꓡꓲ ꓕꓱ ꓟ ꓛꓳꓼ ꓝꓲ ꓗꓪ ꓬꓰ-ꓢꓴ ꓡꓰ ꓬꓲ ꓔꓯ ꓥꓪ ꓠꓽ ꓙꓽ ꓖꓴ ꓐꓰ ꓔꓱꓹ ꓟ ꓐꓰ ꓢꓯꓼ ꓟꓬ ꓥ ꓡꓳ꓿ ꓥꓪ ꓗꓪ ꓐꓰ ꓟꓽ ꓥ ꓠꓬ ꓐꓹ ꓐ ꓔꓯ ꓡ ꓢꓴ ꓕꓲ ꓣꓳ ꓟꓲ ꓟꓽ ꓙꓳ ꓕꓱ ꓡꓱ ꓐꓰ ꓐꓯ꓿ ꓐꓯ ꓘꓶ ꓕꓱ ꓟ ꓠꓬ ꓣꓳ ꓙꓲ-ꓢꓴ ꓢꓲ ꓮ ꓐꓳ ꓐꓱ ꓶ ꓮꓽ ꓘꓶꓸ ꓐꓰ ꓬꓰ ꓙꓰ ꓟ ꓐꓯ ꓘꓶ ꓕꓲ ꓘꓶ ꓥ ꓡꓳ꓿ ꓣꓳ ꓙꓲ-ꓢꓴ ꓢꓲ ꓮ ꓐꓳ ꓢꓲ ꓦꓬꓼ ꓠꓬꓲ ꓗꓪ ꓮꓽ ꓘꓶꓸ ꓐꓰ ꓬꓰ ꓙꓰ ꓟ ꓟꓸ ꓟꓲ ꓞꓲ ꓕꓲ ꓞꓲ ꓥ ꓟ ꓔꓯ ꓡꓳ ꓟꓳ꓿ ꓣꓳ ꓬꓲ ꓕꓲ ꓕꓳ ꓗꓪ ꓐꓰ ꓢꓳ ꓙ ꓡꓯꓽ ꓘꓳ ꓠꓲꓹ ꓫꓵ ꓟ ꓠꓬ ꓙꓽ ꓖꓴ ꓐꓯ ꓟ ꓬꓲ ꓕꓲ ꓕꓳ ꓗꓪ ꓐꓰ ꓢꓳ ꓙ ꓡꓯꓽ ꓘꓳ ꓠꓲꓹ ꓫꓵ꓿ ꓙ ꓖꓴ ꓐꓰ ꓐꓯ ꓕꓯ ꓕꓳ ꓟ ꓔꓯ ꓐꓯ ꓖꓶ ꓡ ꓟ ꓪꓴ-ꓢ ꓬꓲ ꓙ ꓖꓴ ꓐꓯˍ ꓟ ꓐꓯ ꓘꓶ ꓕꓱ ꓟ ꓠꓬ ꓬꓴ-ꓔ ꓞꓳ ꓫꓴ ꓐꓴ ꓗꓳ ꓡꓳ ꓗꓪ ꓮꓽ ꓘꓶꓸ ꓣꓱꓽˍ ꓟ ꓐꓯ ꓘꓶ ꓕꓲ ꓘꓶꓽ ꓥ ꓡꓳ꓿ ꓬꓴ-ꓔ ꓞꓳ ꓫꓴ ꓐꓴ ꓠꓬ ꓪꓴ-ꓢ ꓔꓯ ꓔꓱꓹ ꓔꓱꓹꓼ ꓡꓰ ꓙꓲ ꓗꓳ ꓣꓳ ꓢꓴ꓾ ꓪꓴ-ꓢ ꓚꓱꓹ ꓗꓪ ꓔꓱꓹ ꓔꓱꓹꓼ ꓡꓰ ꓞꓳ ꓫꓴ ꓢꓴ ꓐꓴ ꓥ ꓡꓳ꓿ ꓟꓴꓽ ꓗꓪ ꓕꓳ 27 ꓕꓱ ꓟ 11 ꓝꓲꓸ ꓗꓪ ꓬꓲ ꓪꓴꓽ ꓧꓳ ꓠꓴ ꓚꓱꓹ ꓥꓪ ꓔꓯ ꓟꓸ ꓖꓶ ꓡꓯ꓿ ꓥꓪ ꓔꓯ ꓕꓵꓼ ꓣꓳ ꓢꓴ ꓟꓬꓽ ꓠꓬꓲ ꓪ ꓔꓲ ꓙ ꓖꓴ ꓗꓪ ꓥꓪ ꓔꓯ ꓧꓳꓽ ꓙꓰ ꓖꓶ ꓡꓯ꓿ ꓙ ꓖꓴ ꓐꓯˍ ꓟ ꓕꓱ ꓟ ꓠꓬ ꓙ ꓡꓯꓼ ꓘꓳ ꓓꓴ꓾ ꓙ ꓡꓯꓼ ꓘꓳ ꓚꓱꓹ ꓙ ꓖꓴ ꓕꓲ ꓟ ꓥ ꓡꓳ꓿ ꓠꓬꓲ ꓖꓴ ꓕꓲ ꓟ ꓗꓪ ꓐꓰ ꓠꓬꓲ ꓖꓴ ꓝꓮꓲ ꓕꓲ ꓟ ꓗꓪ ꓛꓲ ꓠꓹ ꓟ ꓐꓱ ꓕꓱ ꓡꓱ ꓐꓰ ꓙ ꓡꓯꓼ ꓘꓳ ꓔ ꓟ ꓚꓱꓹ ꓔꓯ ꓙ ꓖꓴ ꓐꓰ ꓒꓴˍ ꓟ ꓥ ꓡꓳ꓿ ꓞꓳ ꓤ ꓥ ꓕ ꓑꓳꓸ ꓠꓬ ꓙ ꓖꓴ ꓣꓱꓽ ꓠ ꓗꓹ ꓚꓲ ꓛꓬ ꓔꓶ ꓙꓱꓼ ꓗꓪ ꓛꓲ ꓠꓹ ꓟ ꓐꓱ ꓙ ꓖꓴ ꓕꓲ ꓟ ꓠꓬ ꓛꓬ ꓙ ꓖꓴ ꓮꓽ ꓟꓬꓹ ꓫꓵꓽ ꓙꓳˍ꓿ ꓔꓱꓹ ꓔꓱꓹꓼ ꓙꓰ ꓠꓹ ꓟ ꓙ ꓖꓴ ꓙꓳˍ ꓡꓳ꓿ ꓙ ꓗꓳꓼ ꓙ ꓧꓶꓸ ꓙꓰ ꓠ ꓗꓹ ꓟ ꓙꓳˍ ꓡꓳ꓿ ꓙꓲˍ ꓟ ꓙ ꓖꓴ ꓙꓳˍ ꓡꓳ꓿ ꓟꓽ ꓙꓲ ꓟ ꓙ ꓖꓴ ꓮꓽ ꓟꓲ ꓙꓳˍ ꓡꓳ꓿ ꓫꓸ ꓟ ꓙ ꓖꓴ ꓙꓳˍ ꓡꓳ꓿ ꓢ ꓟ ꓙ ꓖꓴ ꓙꓳˍ ꓡꓳ꓿ ꓟꓽ ꓫꓵꓸ ꓡꓯꓽ ꓘꓳ ꓙ ꓖꓴ ꓮꓽ ꓟꓬꓹ ꓫꓵꓽ ꓙꓳˍ ꓡꓳ꓿ ꓓꓴ ꓓꓴ ꓙ ꓫꓱ ꓢꓴ ꓕꓲ ꓣꓳ ꓠꓬ ꓚꓲ ꓛꓬ ꓛꓲ ꓠꓹ ꓟ ꓔꓶ ꓙꓱꓼ ꓗꓪ ꓛꓲ ꓠꓹ ꓟ ꓐꓱ ꓙ ꓖꓴ ꓕꓲ ꓟ ꓛꓬ ꓡꓳ꓿ ꓖꓳ ꓟ ꓡꓰ ꓐꓰ ꓣꓳ ꓙꓲ-ꓢꓴ ꓢꓲ ꓤ ꓗꓴ ꓥ ꓟꓲ ꓣꓳ ꓤꓲ ꓦꓬꓼ ꓠꓬꓲ ꓗꓪ ꓢꓯꓸ ꓔꓬ ꓠꓹ ꓟ ꓐꓱ ꓙ ꓖꓴ ꓛꓬ ꓡꓳ꓿ ꓙ ꓖꓴ ꓕꓱ ꓟ ꓠꓬ ꓣꓳ ꓢꓲ ꓒꓽ ꓬꓰ-ꓢꓴ ꓡꓯ ꓡꓰ ꓐꓯ ꓥꓪ ꓠꓬ ꓙ ꓖꓴ ꓥ ꓡꓳ ꓐꓰ ꓔꓱꓹ ꓔꓱꓹꓼ ꓡꓰ ꓟꓸ ꓖꓶ ꓔ꓿ ꓢꓲ ꓒꓽ ꓬꓰ-ꓢꓴ ꓐꓰ ꓕꓲ ꓡꓰ ꓐꓰ ꓙ ꓫꓱꓽ ꓠꓹ ꓟ ꓐꓱ꓾ ꓢꓲ ꓒꓽ ꓬꓰ-ꓢꓴ ꓡꓰ ꓟꓸ ꓖꓶˍ ꓟ ꓙ ꓖꓴ ꓗꓪ ꓞꓳ ꓫꓱꓽ ꓠꓹ ꓟ ꓐꓱ ꓮꓽ ꓘꓶꓸ ꓐꓰ ꓬꓰ ꓙꓰ꓿ ꓙ ꓖꓴ ꓫꓱꓽ ꓟꓽ ꓜꓳꓽ ꓠꓬ ꓙ ꓖꓴ ꓟꓽ ꓙꓲ ꓠꓬ ꓬꓰ ꓡꓰ ꓓꓴ ꓥ ꓡꓳ꓿ ꓖꓳ ꓟ ꓑꓳꓸ ꓓꓴ ꓠꓬꓲ ꓙ ꓖꓴ ꓫꓱꓽ ꓜꓳꓽ ꓡꓰ ꓠꓹ ꓟ ꓐꓱ ꓬꓰ ꓙꓰ꓿ ꓙ ꓖꓴ ꓙꓲˍ ꓟ ꓗꓪ ꓞꓳ ꓫꓱꓽ ꓙꓰ ꓐ ꓡ ꓠꓹ ꓟ ꓐꓱ ꓬꓰ ꓙꓰ꓿ ꓢꓲ ꓒꓽ ꓙ ꓖꓴ ꓐꓰ ꓕꓲ ꓡꓰ ꓐꓰ ꓞꓳ ꓢꓴ ꓢꓯꓸ ꓔꓬ ꓟ ꓙꓲ-ꓢꓴ ꓢꓲ ꓮꓽ ꓐꓳ ꓣꓱꓽ ꓬꓰ ꓠꓹ ꓟ ꓐꓱ ꓮꓽ ꓘꓶꓸ ꓐꓰ ꓬꓰ ꓙꓰ꓿ ꓠꓴ ꓙꓰ ꓔꓬ ꓟ ꓙ ꓖꓴ ꓠꓬ ꓫꓸ ꓡ ꓢ ꓡ ꓢꓲ ꓒꓽ ꓐꓰ ꓙꓰ ꓔꓬ ꓥꓳ ꓪ ꓣꓳ ꓧꓪꓸ ꓛꓲ ꓠꓹ ꓟ ꓐꓱ ꓮꓽ ꓘꓶꓸ ꓐꓰ ꓬꓰ ꓙꓰ꓿ ꓠꓬꓲ ꓕꓳ ꓕꓲ ꓕꓳ ꓗꓪ ꓔꓱꓹˍ ꓟ ꓐꓯˍ ꓟ ꓠꓬꓲ ꓕꓳ ꓕꓲ ꓕꓳ ꓗꓪ ꓐꓰ ꓢꓳ ꓙ ꓡꓰ ꓘꓳ ꓠꓲꓹ ꓫꓵˍ ꓢꓲ ꓙꓬ ꓓꓳ ꓗꓪ ꓬꓰ-ꓢꓴ ꓔꓯ ꓙꓲ ꓘꓳ ꓣꓴ ꓢꓴ ꓥ ꓕ ꓑꓳꓸ ꓠꓬ ꓩꓴ ꓗꓷ ꓟ ꓟꓶˍ ꓡꓳ ꓐꓯ꓿ ꓬꓰ-ꓢꓴ ꓔꓯ ꓙꓲ ꓘꓳ ꓣꓴ ꓢꓴ ꓥ ꓕ ꓑꓳꓸ ꓠꓬ ꓞꓳꓹ ꓔ ꓟ ꓐꓰ ꓠꓲꓹ ꓟ ꓫꓸ ꓓꓴ ꓮꓽ ꓙꓵ ꓡꓱꓸ ꓗꓪ ꓐꓰ ꓩꓴ ꓗꓷ ꓟ ꓟꓶˍ ꓡꓳ꓿ ꓫꓵꓻ ꓒꓵꓽˍ ꓟ ꓝꓴꓲ ꓙꓳˍ ꓥ ꓟꓲ ꓩꓴ ꓗꓷ ꓟ ꓟꓶˍ ꓡꓳ ꓐꓰ ꓔꓱꓹ ꓔꓱꓹ ꓡꓰ ꓟꓸ ꓖꓶ ꓔ꓿ ꓕꓲ ꓐꓱ ꓠꓬ ꓠꓻ ꓫꓵ ꓠꓻ ꓙꓲꓽ ꓗꓪ ꓐꓰ ꓞꓳꓹ ꓔ ꓟ ꓘꓳ ꓣꓴ ꓟꓶˍ꓾ ꓠꓲꓹ ꓫꓸ ꓟꓬ ꓫꓸ ꓟ ꓗꓪ ꓐꓰ ꓞꓳꓹ ꓔ ꓟ ꓔꓯ ꓘꓳ ꓣꓴ ꓟꓶˍ꓿ ꓕꓱ ꓡꓱ ꓫꓵꓽ ꓗꓪ ꓐꓰ ꓩꓴ ꓗꓷ ꓖꓶ ꓐ ꓡ ꓢꓴ꓾ ꓡꓲ ꓗꓷ ꓖꓶ ꓐ ꓡ ꓢꓴ ꓠꓬ ꓢꓲ ꓒꓽ ꓬꓰ-ꓢꓴ ꓕꓲ ꓣꓳˍ ꓡꓰ ꓥ ꓡꓳ꓿ ꓢꓲ ꓒꓽ ꓬꓰ-ꓢꓴ ꓟꓽ ꓥ꓾ ꓢꓲ ꓒꓽ ꓬꓰ-ꓢꓴ ꓗꓪ ꓐꓰ ꓟꓽ ꓥ ꓠꓬ ꓩꓴ ꓗꓷ ꓟꓽ ꓐ ꓡ꓿ ꓓꓵꓽ ꓙꓽ ꓫꓸ ꓓꓴ ꓓꓵꓽ ꓙꓽ ꓶꓻ ꓧꓶ ꓓꓴ ꓞꓳꓹ ꓔ ꓟ ꓮꓽ ꓙꓵ ꓡꓱꓸ꓾ ꓠꓲꓹ ꓫꓸ ꓟꓬ ꓫꓸ ꓓꓴ ꓮꓽ ꓙꓵ ꓡꓱꓸ ꓔꓯ ꓩꓴ ꓗꓷ ꓖꓶ ꓐ ꓡ ꓢꓴ꓿ ꓠꓴ ꓠꓯꓸꓼ ꓗꓪ ꓮꓸ ꓫꓵ ꓓꓵꓽ ꓙꓽ ꓶꓻ ꓧꓶ ꓓꓴ ꓙꓳˍ꓾ ꓮꓸ ꓫꓵ ꓬꓲꓻ ꓫꓸ ꓓꓴ ꓙꓳˍ꓾ ꓢꓲ ꓒꓽ ꓔꓯ ꓡꓯ꓾ ꓢꓲ ꓒꓽ ꓬꓰ-ꓢꓴ ꓔꓯ ꓗꓪ ꓡꓯ ꓙꓳˍ ꓟ ꓙ ꓖꓴ ꓠꓯꓸꓼ ꓗꓪ ꓢꓲ ꓒꓽ ꓐꓰ ꓙ ꓫꓵꓽ ꓠꓹ ꓟ ꓐꓴ ꓮꓽ ꓘꓶꓸ ꓐꓰ ꓬꓰ ꓙꓰˍ꓿ ꓟꓴ ꓗꓪ ꓕꓳ ꓶ 26 ꓕꓱ ꓟ 11 ꓝꓲ ꓗꓪ ꓬꓲ ꓪꓽ ꓧꓳ ꓠꓴ ꓚꓱꓹ ꓥꓪ ꓔꓯ ꓟꓸ ꓖꓶ ꓡꓯ꓿ ꓥꓪ ꓠꓬ ꓦ ꓡꓱ ꓐꓳ ꓐꓳˍ ꓡꓰ ꓠꓴ ꓚꓱꓹ ꓗꓪ ꓫꓱꓽˍ ꓥꓳ꓿ ꓥꓪ ꓕꓲ ꓠꓲꓹ ꓟ ꓡꓱꓸꓼ ꓠꓴ ꓟꓬꓱ ꓔꓯ ꓞꓳ ꓙꓳ ꓒꓵꓽ ꓔꓬ ꓝꓲ꓿ ꓞꓳ ꓘꓳꓼ ꓕꓲ ꓣꓳ ꓠꓬ ꓟꓳꓻ ꓓꓳ ꓕꓲ ꓟ ꓗꓪ ꓬꓲ ꓒꓶꓸ ꓶ ꓢꓲ ꓠꓬꓲ ꓬꓲ ꓕꓱ ꓠꓬꓲ ꓕꓱ ꓣꓴ ꓔꓯ ꓬꓰ ꓬꓲ ꓘꓳ ꓗꓪ ꓬꓲ ꓙꓰ ꓢꓲ ꓠꓬꓲ ꓒꓶꓻ ꓠꓬꓲ ꓗꓹ ꓕꓯ ꓕꓲ ꓕꓱ ꓠꓬ ꓬꓲ ꓪꓴꓽ ꓤ ꓠꓹ ꓟ ꓙ ꓖꓶˍ ꓡꓳ꓿ ꓝꓮꓲ ꓕꓲ ꓕꓱ ꓟ ꓔꓯ ꓬꓲ ꓒꓶꓻ ꓠꓬꓲ ꓗꓹ ꓕꓯ ꓕꓳ ꓶ ꓬꓲ ꓡꓰ ꓔꓬ ꓡꓳ꓿ ꓗꓳ ꓗꓪ ꓟꓽ ꓥꓳ ꓡꓳꓸ ꓔ ꓟ ꓗꓪ ꓓꓳꓹ ꓟꓴ ꓗꓪ ꓕꓲ ꓙꓱ ꓔꓯ ꓬꓲ ꓵ ꓟꓶ ꓡꓰ ꓬꓲ ꓣꓳ ꓕꓯ ꓬꓲ ꓟꓹ ꓟ ꓡꓰ ꓟꓸ ꓖꓶ ꓡ ꓟ ꓟꓴ ꓗꓪ ꓕꓲ ꓙꓱ ꓥ ꓟ ꓔꓯ ꓬꓲ ꓡꓳꓸ ꓟꓴ ꓓꓵꓽ ꓙꓽ ꓧꓪꓸ ꓛꓲ ꓡ ꓢꓲ ꓠꓬꓲ ꓥꓪ ꓠꓬ ꓐꓰ ꓓꓳˍ ꓡꓳ꓿ ꓥꓪ ꓣꓱꓽ ꓬꓰ ꓔꓬ ꓟ ꓠꓬ ꓝꓴꓲ ꓟꓲꓽ ꓐꓱ ꓘꓶꓽ ꓥ ꓐꓷ꓿ ꓥꓪ ꓬꓰ ꓥꓪ ꓣꓱꓽ ꓬꓰ ꓔꓬ ꓟ ꓟꓲꓽ ꓐꓱ ꓘꓶꓽ ꓕꓲ ꓟ ꓠꓬ ꓟꓽ ꓙꓳ ꓐꓷ ꓐꓯ ꓢꓲ ꓠꓬꓲ ꓓꓵꓽ ꓙꓽ ꓧꓳꓹ ꓬꓲ ꓡ꓿ ꓬꓲ ꓘꓴꓽ ꓔ ꓟ ꓖꓴ ꓜꓴ ꓖꓳ ꓟ ꓔꓯ ꓝꓮꓲ ꓕꓲ ꓧꓪ ꓡꓲ ꓖꓶ ꓡ꓿ ꓗꓷ ꓡꓰ ꓢꓲ ꓠꓬꓲ ꓬꓲ ꓠꓬ ꓙꓲˍ ꓟ ꓟꓲꓽ ꓐꓱ ꓘꓶꓽ ꓗꓪ ꓐꓰ ꓞꓳ ꓙꓳ ꓢꓯꓸ ꓔꓬ ꓬꓰ ꓕꓱ ꓟ ꓠꓬ ꓬꓲ ꓢꓲ ꓠꓬꓲ ꓠꓬꓲ ꓗꓪ ꓢꓲ ꓒꓽ ꓙ ꓖꓴ ꓔꓯ ꓧꓪ ꓟꓶ ꓡꓰˍ ꓟ ꓗꓴ ꓓꓴ ꓠꓬꓲ ꓙꓳˍ ꓟ ꓢꓲ ꓒꓽ ꓔꓯ ꓧꓪ ꓟꓶ ꓡꓰˍ ꓟ ꓗꓴ ꓓꓴ ꓠꓬꓲ ꓙꓲˍ ꓟ ꓐꓱ ꓘꓶꓽ ꓣꓱꓽ ꓬꓰ ꓢꓲ ꓠꓬꓲ ꓪꓴ-ꓢ ꓟꓵꓽ ꓔꓯ ꓣꓱꓽ ꓬꓰ ꓐ ꓡ ꓟ ꓣꓱꓽ ꓬꓰ ꓠꓹ ꓟ ꓐꓱ ꓧꓪ ꓟꓶ ꓡꓰˍ ꓟ ꓥ ꓡꓳ꓿ ꓠꓬꓲꓸ ꓠꓬꓲ ꓣꓳ ꓤꓲ ꓦꓬꓼ ꓠꓬꓲ ꓗꓪ ꓔꓱꓹˍ ꓟ ꓙ ꓖꓴ ꓔꓯ ꓧꓳꓽ ꓪꓴꓸ ꓟꓳꓻ ꓔꓬ ꓟ ꓧꓳꓽ ꓣꓱꓽ ꓔꓬ ꓟ ꓧꓳꓽ ꓙꓰ ꓖꓶ ꓔꓬ ꓟ ꓢꓲ ꓒꓽ ꓬꓰ-ꓢꓴ ꓐꓰ ꓣꓳ ꓢꓯꓸ ꓔꓬ ꓥꓳ꓿ ꓣꓳ ꓙꓰ ꓔꓬ ꓥꓳ꓿ ꓧꓪ ꓟꓶ ꓡꓰ ꓪ ꓣꓳ ꓓꓵꓽ ꓙꓽ ꓗꓪ ꓠꓬꓲ ꓠꓹ ꓟ ꓐꓱ ꓮꓽ ꓘꓶꓸ ꓐꓰ ꓬꓰ ꓪ ꓚꓬ ꓡꓳ꓿ ꓢꓲ ꓒꓽ ꓬꓰ-ꓢꓴ ꓗꓪ ꓐꓰ ꓔꓱꓹˍ ꓟ ꓙ ꓖꓴ ꓔꓯ ꓧꓪ ꓟꓶ ꓡꓰˍ ꓡꓳ꓿ ꓢꓲ ꓒꓽ ꓬꓰ-ꓢꓴ ꓠꓬ ꓔꓱꓹˍ ꓟ ꓙ ꓖꓴ ꓥ ꓡꓳ ꓐꓰ ꓣꓳ ꓔꓯ ꓔꓱꓹ ꓔꓱꓹꓼ ꓡꓰ ꓟ ꓖꓶ ꓔ ꓕꓲ ꓡꓰ ꓐꓰ ꓢꓲ ꓒꓽ ꓐꓰ ꓕꓲ ꓡꓰ ꓐꓰ ꓞꓳ ꓣꓳ ꓢꓯꓸ ꓔꓬ ꓠꓹ ꓟ ꓐꓱ ꓘꓶꓸ ꓐꓰ ꓬꓰ ꓪ ꓚꓰꓼ ꓡꓳ ꓬꓰ ꓟ ꓥ ꓡꓳ꓿ ꓢ ꓕꓳ ꓕꓲ ꓕꓳ ꓗꓪ ꓢꓯꓼ ꓟꓬ ꓐꓯˍ ꓟ ꓢ ꓕꓳ ꓕꓲ ꓕꓳ ꓗꓪ ꓐꓰ ꓢꓳ ꓙ ꓡꓰ ꓘꓳ ꓠꓲꓹ ꓫꓵ ꓟꓲ ꓠꓯ ꓗꓪ ꓮꓽ ꓘꓶꓸ ꓐꓰ ꓬꓰ ꓪ ꓚꓰꓼ ꓡꓳ ꓬꓰ ꓟ ꓠꓬ ꓢꓯꓼ ꓟꓬ ꓥ ꓡꓳ꓿ ꓢꓯꓼ ꓟꓬ ꓕꓯꓽ ꓢꓲ ꓬꓰ ꓪ ꓚꓰꓼ ꓡꓳ ꓬꓰ ꓟ ꓕꓲ ꓫꓵꓽ ꓟꓲ ꓟꓽ ꓓꓳ꓿ ꓪꓴ-ꓢ ꓡꓰ ꓣꓳ ꓔꓯ ꓢꓯꓼ ꓦ ꓧꓳꓽ ꓖꓶ ꓔ ꓟ ꓢꓯꓼ ꓟꓬ ꓕꓯ ꓟ ꓠꓬ ꓮꓽ ꓘꓶꓸ ꓐꓰ ꓒꓵꓽ ꓣꓳ ꓔꓯ ꓟ ꓟꓽ ꓥ꓿ ꓪꓴ-ꓢ ꓔꓯ ꓟ ꓥ꓿ ꓪꓴ-ꓢ ꓡꓰ ꓖꓶ ꓔ ꓟ ꓢꓯꓼ ꓟꓬ ꓕꓯ ꓟ ꓮꓽ ꓘꓶꓸ ꓐꓰ ꓒꓵꓽ꓿ ꓮꓽ ꓘꓶꓸ ꓐꓰ ꓒꓵꓽ ꓟ ꓢꓯꓼ ꓟꓬ ꓕꓯ ꓟ ꓔꓯ ꓣꓳ ꓮꓽ ꓔꓳ ꓔꓳ ꓬꓰ ꓟꓽ ꓓ꓿ ꓟꓽ ꓒꓵꓽ ꓟꓽ ꓚꓬ ꓬꓰ ꓟꓽ ꓓ꓿ ꓣꓳ ꓟꓳꓼ ꓠ ꓗꓹ ꓧꓪꓸ ꓛꓲ ꓠ ꓗꓹ ꓬꓲ ꓐꓰ ꓕꓲ ꓡꓰ ꓐꓰ ꓞꓳ ꓣꓳ ꓢꓯꓸ ꓔꓬ ꓠ ꓗꓹ ꓮꓸ ꓫꓵ ꓗꓴꓸ ꓓꓴ ꓠꓬ ꓮꓽ ꓘꓶꓸ ꓐꓰ ꓒꓵꓽ ꓐꓯ ꓠꓬ ꓬꓳ-ꓦ ꓔꓳ 3 ꓕꓱ 16 ꓝꓲ ꓗꓪ ꓮꓽ ꓟ ꓥ ꓟꓲ ꓬꓲ ꓔꓯ ꓙꓵꓻ ꓠꓬ ꓟꓽ ꓟꓶ ꓬꓰ ꓢꓲ ꓕꓲ ꓞꓲꓼ ꓕꓲ ꓐ ꓟ ꓢꓯꓼ ꓟꓬ ꓟꓶ ꓠꓹ ꓟ ꓪꓴ-ꓢ ꓠꓬ ꓬꓲ ꓤ ꓔꓲ ꓖꓶ ꓗꓸ ꓗꓪ ꓛꓲ ꓟꓲ ꓠꓯ ꓞꓳ ꓤ ꓔꓯ ꓠꓲꓹ ꓠꓵ ꓡꓳ꓿ ꓮꓽ ꓘꓶꓸ ꓛꓲ ꓒꓵꓽ ꓣꓳ ꓟꓸ ꓟꓲ ꓝꓲ ꓕꓱ ꓟ ꓗꓪ ꓐꓰ ꓡꓳꓸ ꓟꓳ꓿ ꓬꓲ ꓤ ꓔꓲ ꓕꓲ ꓔꓲ ꓟ ꓔꓯ ꓣꓳ ꓟꓲ ꓠꓯ ꓞꓳ ꓤ ꓔꓯ ꓖꓶ ꓗꓸ ꓗꓪ ꓛꓲ ꓠꓲꓹ ꓠꓵ ꓕꓱ ꓗꓷ ꓛꓲ ꓒꓵꓽ ꓟ ꓢꓯꓼ ꓟꓬ ꓕꓱ ꓟ ꓔꓯ ꓣꓳ ꓣꓳ ꓟꓳ ꓡꓯ ꓧꓪꓸ ꓛꓲ ꓠ ꓗꓹ ꓧꓪꓸ ꓛꓲ ꓡꓯ ꓣꓳ ꓢꓲ ꓫꓬ ꓕꓳ ꓕꓲ ꓟ ꓡꓱꓸꓼ ꓗꓪ ꓟ ꓬꓲ ꓠꓲꓹ ꓟ ꓥ ꓡꓳ꓿ ꓟꓸ ꓟꓲ ꓝꓲ ꓕꓱ ꓟ ꓠꓬ ꓢꓯꓼ ꓟꓬ ꓠꓬ ꓪꓴ-ꓢ ꓡꓰ ꓖꓶ ꓔ ꓟ ꓥ ꓟ ꓐꓴ ꓠꓴ ꓠꓬꓲ ꓮꓽ ꓘꓶꓸ ꓐꓰ ꓒꓵꓽ ꓣꓳ ꓮꓽ ꓔꓳ ꓔꓳ ꓬꓰ ꓔꓬ ꓡ꓾ ꓮꓽ ꓔꓳ ꓔꓳ ꓞꓳ ꓣꓳ ꓢꓯꓸ ꓔꓬ ꓡ꓾ ꓣꓳ ꓓꓵꓽ ꓙꓽ ꓗꓪ ꓠꓬꓲ ꓠꓹ ꓟ ꓐꓱ ꓶ ꓬꓰ ꓙꓬ꓾ ꓓꓵꓽ ꓙꓽ ꓧꓪꓸ ꓛꓲ ꓠꓹ ꓟ ꓐꓱ ꓶ ꓮꓽ ꓘꓶꓸ ꓐꓰ ꓬꓰ ꓙꓬ ꓟ ꓥ ꓡꓳ꓿ ꓕꓲ ꓞꓲꓼ ꓕꓲ ꓑ ꓢꓯꓼ ꓟꓬ ꓟꓶ ꓠꓹ ꓟ ꓪꓴ-ꓢ ꓠꓬ ꓬꓲ ꓤ ꓔꓲ ꓖꓶ ꓗꓸ ꓗꓪ ꓛꓲ ꓣꓳ ꓔꓯ ꓠꓲꓹ ꓠꓵ ꓢꓲ ꓠꓬꓲ ꓖꓶ ꓔ ꓟ ꓐꓴ ꓓꓴ ꓠꓬꓲ ꓣꓳ ꓠꓬ ꓒꓵꓽ ꓠ ꓗꓹ꓿ ꓟꓲ ꓠꓯ ꓗꓪ ꓞꓳ ꓤ ꓟꓬ ꓠꓬ ꓝꓮꓲ ꓕꓲ ꓤꓶꓻ ꓟ ꓐꓱ ꓶ ꓓꓵꓽ ꓙ ꓶꓼ ꓧꓶ ꓔꓬ ꓗꓪ ꓖꓳ ꓡꓱ ꓥ ꓟꓲ ꓣꓳ ꓙꓲ-ꓢꓴ ꓢꓴ ꓪꓴ ꓠꓬ ꓝꓮꓲ ꓕꓲ ꓤꓶꓻ ꓟ ꓐꓱ ꓶ ꓓꓵꓽ ꓙ ꓫꓸ ꓟꓽ ꓛꓵ꓿ ꓮꓸ ꓫꓵ ꓗꓴ ꓓꓴ ꓠꓬꓲ ꓓꓵꓽ ꓙ ꓫꓸ ꓟꓽ ꓛꓵ꓿ ꓣꓳ ꓢꓲ ꓒꓽ ꓬꓰ-ꓢꓴ ꓔꓯ ꓙꓵꓻ ꓘꓳ ꓣꓴ ꓕꓲ ꓖꓶ ꓢꓯꓼ ꓟꓬ ꓟꓶ ꓩꓴ ꓗꓷ ꓟ ꓟꓶ ꓠꓹ ꓟ ꓐꓱ ꓶ ꓢꓯꓼ ꓟꓬ ꓐꓱ ꓶ ꓢꓲ ꓒꓽ ꓬꓰ-ꓢꓴ ꓔꓯ ꓣꓳ ꓟꓶ ꓠꓹ ꓟ ꓬꓳ ꓙꓬ꓿ ꓢꓲ ꓒꓽ ꓐꓰ ꓢꓯꓸ ꓔꓬ ꓠꓹ ꓟ ꓬꓳ ꓙꓬ꓿ ꓢꓲ ꓒꓽ ꓐꓰ ꓙ ꓖꓴ ꓫꓱꓽ ꓠꓹ ꓟ ꓐꓱ ꓶ ꓬꓳ ꓙꓬ ꓡꓳ꓿ ꓢꓲ ꓒꓽ ꓔꓯ ꓙꓵꓻ ꓘꓳ ꓣꓴ ꓠꓹ ꓟ ꓐꓱ ꓶ ꓬꓳ ꓙꓬ꓿ ꓙꓲˍ ꓟ ꓙ ꓖꓴ ꓗꓪ ꓙꓰ ꓐ ꓡ ꓠꓹ ꓟ ꓐꓱ ꓶ ꓢꓲ ꓒꓽ ꓔꓯ ꓙꓵꓻ ꓘꓳ ꓣꓴ ꓓꓴ ꓬꓲ ꓡꓯ꓿ ꓙꓵꓻ ꓘꓳ ꓣꓴ ꓠꓹ ꓟ ꓐꓱ ꓶ ꓣꓳ ꓧꓪ ꓛꓲ ꓡꓯ꓿ ꓢꓲ ꓒꓽ ꓖꓶˍ ꓟ ꓢꓯꓼ ꓟꓬ ꓗꓪ ꓐꓰ ꓢꓲ ꓒꓽ ꓐꓰ ꓕꓲ ꓡꓰ ꓐꓰ ꓞꓳ ꓞꓳ ꓢꓯꓸ ꓔꓬ ꓢꓲ ꓠꓬꓲ ꓢꓲ ꓒꓽ ꓟꓬꓱ ꓓꓳꓽ ꓓꓳ ꓡ ꓟ ꓙꓲ-ꓢꓴ ꓢꓲ ꓮ ꓐꓳ ꓣꓳ ꓬꓰ ꓠꓹ ꓟ ꓐꓱ ꓶ ꓮꓽ ꓘꓶꓸ ꓐꓰ ꓬꓰ ꓙꓬ ꓟ ꓥ ꓡꓳ꓿ ꓣꓳ ꓧꓪ ꓛꓲ ꓠꓹ ꓟ ꓠꓽ ꓟ ꓕꓲ ꓠꓬ ꓢꓲ ꓒꓽ ꓐꓰ ꓞꓳ ꓞꓳ ꓢꓯꓸ ꓔꓬ ꓢꓲ ꓠꓬꓲ ꓢꓲ ꓒꓽ ꓐꓰ ꓙ ꓖꓴ ꓫꓱꓽ ꓡꓯ꓿ ꓙꓲˍ ꓟ ꓙ ꓖꓴ ꓢꓲ ꓒꓽ ꓥ ꓟ ꓢꓲ ꓒꓽ ꓐꓰ ꓙ ꓖꓴ ꓫꓱꓽ ꓡꓯ꓿ ꓙꓳ ꓙꓲ-ꓢꓴ ꓢꓲ ꓮ ꓐꓳ ꓤꓲ ꓠꓯꓸꓼ ꓗꓪ ꓙꓲˍ ꓟ ꓡ ꓟ ꓣꓱꓽ ꓬꓰˍ ꓟ ꓥ ꓕ ꓑꓳꓸ ꓗꓪ ꓶꓼ ꓙꓳ ꓫꓱꓹ ꓙꓳ ꓢꓲ ꓠꓬꓲ ꓟꓬꓱ ꓙꓳ ꓓꓳꓽ ꓙꓳˍ ꓟ ꓙꓲ-ꓢꓴ ꓢꓲ ꓮ ꓐꓳ ꓗꓷ ꓡ ꓠꓹ ꓟ ꓐꓱ ꓶ ꓢꓲ ꓒꓽ ꓐꓰ ꓙ ꓖꓴ ꓫꓱꓽ ꓢꓴ ꓣꓳ ꓙꓲ-ꓢꓴ ꓢꓲ ꓮ ꓐꓳ ꓬꓰ ꓡꓯ ꓐꓰ ꓕꓱ ꓟꓬ ꓫꓵꓽ ꓤ ꓗꓪ ꓐꓰ ꓢꓯꓼ ꓣꓳ ꓠꓲꓹ ꓫꓵˍ ꓟ ꓕꓲ ꓗꓪ ꓛꓲˍ ꓟ ꓡꓳ꓿ ꓑ ꓙꓽ ꓢꓴ ꓮꓽ ꓙꓵ ꓢꓴ ꓢꓲ ꓡꓲ ꓗꓹ ꓛꓲˍ ꓟ ꓣꓱꓽ ꓛꓰ ꓘꓳ ꓣꓴ ꓟꓶ ꓜꓲ